ꓧꓪ ꓧꓪ ꓕꓱ ꓕꓲ ꓙꓵꓹ ꓟꓵꓽ ꓘꓳꓼ ꓐꓰ ꓫꓸ ꓕꓱˍ ꓟ ꓙꓵꓽ ꓗꓪ ꓠꓬ ꓢꓲ ꓟꓯꓼ ꓓꓳ ꓠ ꓡꓰ ꓐꓳ ꓔ ꓟ Greening the Christian Millennium ꓐꓯˍ ꓟ ꓕꓳ ꓶ ꓑꓶ ꓗꓪ ꓚꓳ ꓔꓲ ꓒ ꓪ ꓔꓲ ꓬꓳ-ꓦ ꓒꓳ-ꓡꓳ ꓠꓬꓲ ꓡꓰ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓚꓱꓽ ꓔꓯ ꓟꓳꓸ ꓬꓲ ꓡꓰ ꓟꓳꓻˍ ꓟ ꓚꓱꓽ ꓔꓯ ꓣꓳ ꓠ ꓠꓹ ꓓꓴ ꓬꓰ ꓡꓯ꓿ ꓔꓲ ꓒ ꓪ ꓔꓲ ꓬꓳ-ꓦ ꓒꓳ-ꓡꓳ ꓠꓬꓲ ꓠꓬ ꓢꓲ ꓓꓴ ꓒꓲ-ꓕꓱ ꓬꓲ ꓛꓲ ꓫꓵꓻ ꓕꓯ ꓕꓲ ꓣꓳ ꓡꓰ ꓕꓲ ꓣꓳ ꓑ ꓡ ꓟ 264 ꓣꓳ ꓐꓯˍ ꓟ ꓕꓲ ꓣꓳ ꓥ ꓡꓳ꓿ ꓘꓴ ꓜꓲ ꓞꓳ ꓠꓬ ꓝꓲ ꓓꓴ ꓐꓴ ꓬꓰˍ ꓟ ꓡꓰ ꓐꓰ ꓕꓲ ꓡꓰ ꓢ-ꓢ-ꓠ ꓟꓬꓱꓽ ꓔꓯ ꓮ ꓟꓬ ꓗꓪ ꓛꓲ ꓬꓰ ꓗꓷ ꓡ꓿ ꓘꓴ ꓜꓲ ꓞꓳ ꓠꓯꓸꓼ ꓗꓪ 1987 ꓘꓳꓼ ꓕꓯ Sollicitudo Rei Socialis ꓐꓯˍ ꓟ ꓟꓬꓱꓽ ꓔꓯ ꓓꓵ ꓛꓽ ꓢꓲ ꓠꓬꓲ ꓔꓲ ꓒ ꓪ ꓔꓲ ꓬꓳ-ꓦ ꓒꓳ-ꓡꓳ ꓠꓬꓲ ꓡꓰ ꓐꓳ ꓛꓲ ꓩꓴ ꓡ ꓟ ꓕꓳ ꓶ ꓕꓱ ꓟ ꓠꓬ ꓟꓲ ꓠꓯ ꓟꓵꓽ ꓘꓳꓼ ꓚꓱꓹ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓚꓱꓹ ꓔꓯ ꓟꓳꓸ ꓐꓯˍ ꓟ ꓕꓳ ꓶ ꓥ ꓢꓲ ꓠꓬꓲ ꓕꓱ ꓟ ꓗꓸ ꓕꓯ ꓗꓪ ꓠꓬ ꓘꓴ ꓜꓲ ꓞꓳ ꓡꓰ ꓐꓯˍ ꓟ ꓙꓳ ꓥ ꓟꓲ ꓮꓽ ꓘꓶꓸ ꓕꓱ ꓡꓰ ꓞꓳ ꓤ ꓮꓽ ꓟꓬꓹ ꓢꓷꓸ ꓡꓰ ꓠ ꓐꓯˍ ꓟ ꓠꓬ ꓟꓽ ꓙꓳ ꓢꓯ꓿ ꓕꓱ ꓟ ꓕꓳ ꓶ ꓔꓯ ꓐꓳ ꓓꓳ ꓗꓯ ꓠꓬ ꓠꓬꓲ ꓘꓳꓼ ꓗꓪ ꓛꓲ ꓮꓸ ꓫꓵ ꓥ ꓟꓲ ꓐꓳ ꓒꓬꓱꓼ ꓡ ꓟ ꓟꓽ ꓙꓳ꓿ 1990 ꓘꓳꓼ ꓘꓳ ꓫꓵꓽ 1 ꓦ ꓟ 1 ꓠꓬꓲ ꓕꓯ Peace with God the Creator, Peace with all creations ꓐꓯˍ ꓟ ꓐꓳ ꓛꓲ ꓩꓴ ꓡ ꓟ ꓕꓳ ꓶ ꓗꓪ ꓠꓬ ꓔꓲ ꓒ ꓪ ꓔꓲ ꓬꓳ-ꓦ ꓒꓳ-ꓡꓳ ꓠꓬꓲ ꓡꓰ ꓠꓯꓸ ꓘꓪ ꓗꓪ ꓕꓲ ꓡꓰ ꓐꓳ ꓔ ꓟ ꓙꓳˍ ꓡꓳ꓿ ꓙꓽ ꓚꓱꓹ ꓔꓯ ꓟꓳꓸ ꓪꓴꓽ ꓡ ꓟꓴ ꓡ ꓟ ꓡꓳ ꓒꓱ ꓓꓽ ꓟꓬꓱꓸ ꓓꓽ ꓗꓪ ꓞꓳ ꓤ ꓮꓽ ꓟꓬꓹ ꓕꓱ ꓡꓰ ꓚꓲꓸ ꓡ ꓟ ꓔꓬ ꓡ ꓟ ꓑꓶꓸ ꓓꓴ ꓠꓲꓹ ꓠꓬꓲꓸ ꓠꓬꓲ ꓮꓸ ꓔꓳꓸ ꓢꓯꓼ ꓮꓽ ꓟꓬꓹ ꓕꓱ ꓡꓰ ꓣꓱꓽ ꓬꓰˍ ꓟ ꓓꓳ ꓡ ꓢꓲ ꓠꓬꓲ ꓖꓣꓲ-ꓦ-ꓪꓴ-ꓢ ꓖꓯ ꓢꓲ ꓐꓯˍ ꓟ ꓟꓶꓽ ꓘꓴꓽ ꓮꓽ ꓘꓶꓸ ꓓꓳ ꓡ ꓢꓲ ꓠꓬꓲ ꓟꓲ ꓠꓯ ꓔꓯ ꓮꓽ ꓘꓶꓸ ꓟꓽ ꓞꓻ ꓡ ꓠꓹ ꓟ ꓐꓱ ꓶ ꓗꓽ ꓕ ꓙˍ ꓟ ꓳ-ꓜꓳ ꓐꓯˍ ꓟ ꓖꓳ ꓟ ꓠꓬ ꓟꓬꓽ ꓠꓬꓲ ꓐꓶꓸ ꓠꓬꓲ ꓐꓽ ꓐꓽ ꓤ ꓗꓷ ꓡꓰ ꓢꓲ ꓬꓲ ꓠꓬꓲ ꓠꓬꓲ ꓡ ꓡꓳ ꓐꓰ ꓕꓱ ꓡꓱ ꓐꓯˍ ꓡꓳ꓿ ꓙꓽ ꓒꓱ ꓗꓪ ꓚꓳ ꓟꓽ ꓙꓲˍ ꓟ ꓑꓶꓸ ꓛꓲꓽ ꓑꓶꓸ ꓟꓲ ꓔꓯ ꓡꓳ ꓗꓷˍ ꓟ ꓙꓽ ꓗꓪ ꓣꓱꓽˍ ꓟ ꓞꓰꓽ ꓣꓳ ꓛꓲ ꓣꓳ ꓔ ꓢꓰꓽ ꓓꓲ ꓜꓰ ꓔꓯ ꓛꓴˍ ꓟ ꓢꓲꓹ ꓜꓲ ꓡꓳ ꓜꓲ ꓔꓯ ꓗꓽ ꓕ ꓟ ꓡꓳꓸ ꓙ ꓑꓳꓽ ꓙ ꓟ ꓟꓽ ꓙꓳ ꓙꓳ ꓮꓽ ꓔꓳ ꓔꓳ ꓘꓶꓽ ꓗꓷˍ ꓟ ꓖꓳ ꓟ ꓡꓰ ꓟꓽ ꓞꓲ ꓟꓳꓼ ꓫꓵꓻ ꓠꓬ ꓞꓲꓼ ꓣꓱꓽˍ ꓟ ꓖꓳ ꓟ ꓡꓰ ꓟꓽ ꓞꓲ ꓮꓸ ꓔꓳꓸ ꓢꓯꓼ ꓪ ꓡ ꓠꓹ ꓟ ꓐꓱ ꓶ ꓣꓱꓽˍ ꓟ ꓶꓻ ꓤ ꓶꓻ ꓟꓲ ꓕꓱ ꓡꓱ ꓫꓵꓽ ꓣꓱꓽˍ ꓟ ꓮꓽ ꓟꓬꓹ ꓙꓳˍ ꓡ ꓟ ꓪꓴꓸ ꓠꓬꓲ ꓠꓲ ꓟꓲ ꓠꓯ ꓗꓪ ꓟ ꓟꓶꓽ ꓦꓲ ꓐꓰ ꓟꓵꓽ ꓘꓳꓼ ꓔꓯ ꓐꓲ ꓡꓰ ꓝꓲˍ ꓟ ꓥ ꓡꓳ꓿ ꓕꓱ ꓡꓰ ꓣꓱꓽˍ ꓟ ꓑꓶꓸ ꓓꓴ ꓠꓬꓲ ꓒꓬꓱꓼ ꓡ ꓟ ꓠꓬ ꓟꓶꓽ ꓦꓲ ꓔꓯ ꓒꓳꓽ ꓡꓶꓸ ꓔ ꓟ ꓒꓬꓱꓼ ꓡ ꓝꓲ ꓢꓲ ꓠꓬꓲ ꓧꓪꓽ ꓗꓳꓸ ꓓꓵ ꓧꓪꓸ ꓧꓪꓸ ꓔꓬ ꓟꓶ ꓠꓹ ꓟ ꓔꓯ ꓐꓲ ꓡꓰ ꓝꓲˍ ꓟ ꓒꓬꓱꓼ ꓡ ꓝꓲˍ ꓡꓳ꓿ ꓖꓳ ꓟ ꓡꓰ ꓟꓽ ꓞꓲ ꓛꓲ ꓡ ꓟ ꓙꓲꓽ ꓗꓪ ꓠꓬ ꓮꓽ ꓘꓶꓸ ꓚꓬꓸ ꓟ ꓟꓵꓽ ꓗꓪ ꓬꓲꓻ ꓙꓬ ꓮꓽ ꓟꓬꓹ ꓓꓵꓽ ꓡ ꓟ ꓥ ꓟꓲ ꓒꓬꓱꓼ ꓡ ꓓꓴ ꓥꓳ꓿ ꓮ ꓡꓲꓳ ꓐꓯ ꓠꓬ ꓮꓽ ꓘꓶꓸ ꓟꓳꓸˍ ꓟ ꓗꓪ ꓙꓳˍ ꓟ ꓪꓽ ꓟꓽ ꓥ ꓠꓬ ꓠꓬꓲ ꓖꓳ ꓟ ꓮꓽ ꓙꓵ ꓙꓲ ꓡꓰ ꓖꓴ ꓢꓲ ꓠꓬꓲ ꓬꓲ ꓡꓴꓽ ꓐꓱ ꓠꓬ ꓕꓲ ꓠꓬꓲ ꓡꓰ ꓕꓲ ꓠꓬꓲ ꓟꓴ ꓡ ꓟ ꓑꓶꓸ ꓓꓴ ꓠꓲ ꓥ ꓪ꓿ ꓕꓲ ꓐꓱ ꓠꓬ ꓗꓶꓸ ꓕꓯ ꓡꓰ ꓐꓰ ꓐꓬ ꓡꓰ ꓖꓴ ꓢꓲ ꓠꓬꓲ ꓗꓶꓸ ꓕꓯ ꓡꓰ ꓐꓰ ꓟꓽ ꓐꓬ ꓡꓰ ꓢꓲ ꓕꓯ ꓡꓰ ꓐꓰ ꓒꓬꓱꓼ ꓡ ꓠꓹ ꓟ ꓠꓬ ꓬꓲ ꓟꓽ ꓐ ꓡꓳ꓿ ꓛꓲ ꓡ ꓟ ꓙꓲ ꓗꓪ ꓐꓬ ꓡꓰ ꓠꓹ ꓟ ꓥ ꓟꓲ ꓮꓽ ꓟꓬꓹ ꓙꓳˍ ꓢꓯꓼ ꓡꓳ꓿ ꓖꓳ ꓟ ꓑꓶꓸ ꓓꓴ ꓕꓲ ꓣꓳ ꓡꓰ ꓕꓲ ꓣꓳ ꓟꓽ ꓥ ꓠꓬ ꓗꓴꓷꓼ ꓕꓲ ꓗꓴꓷꓼ ꓡꓰ ꓕꓲ ꓗꓴꓷꓼ ꓥ ꓠꓬ ꓟꓲ ꓠꓯ ꓗꓴꓷꓼ ꓜꓴ ꓕꓲ ꓡꓱ ꓫꓵꓽ ꓬꓲ ꓜꓴ ꓬꓲ ꓟꓯꓼ ꓗꓪ ꓐꓰ ꓕꓱ ꓡꓱ ꓟꓽ ꓐꓬ ꓡꓰ ꓠꓹ ꓟ ꓐꓰ ꓶ ꓢꓯꓼ ꓕꓵꓼ ꓠꓹ ꓟ ꓣꓳ ꓚꓬ ꓡꓳ꓿ ꓔꓲ ꓒ ꓪꓸ ꓔꓲ ꓡꓰ ꓐꓳ ꓔ ꓟ ꓐꓳ ꓛꓴ ꓩꓴ ꓡ ꓟ ꓕꓳ ꓶ ꓕꓲ ꓘꓴꓸ ꓗꓪ ꓠꓬ ꓮ ꓡꓲ ꓐꓳ ꓔ ꓥ ꓐꓯ ꓠꓬ ꓔꓲ ꓒ ꓪꓸ ꓔꓲ ꓬꓳ-ꓦ ꓒꓳ-ꓡꓳ ꓠꓬꓲꓽ ꓠꓬ ꓮꓸ ꓔꓳꓸ ꓢꓰꓼ ꓪ ꓡ ꓠꓹ ꓟ ꓐꓰ ꓶ ꓮꓸ ꓔꓳꓸ ꓢꓰꓼ ꓔꓯ ꓮꓽ ꓘꓶꓸ ꓟꓽ ꓣꓱꓽ ꓠꓬ ꓶꓻ ꓡꓯꓼ ꓟꓴˍ ꓟ ꓠꓯꓸꓼ ꓗꓪ ꓶꓻ ꓡꓯꓼ ꓟꓴˍ ꓟ ꓚꓱꓹ ꓗꓪ ꓐꓬ ꓡꓰ ꓝꓲ ꓢꓲ ꓠꓬꓲ ꓗꓴꓷꓼ ꓠꓯꓸꓼ ꓗꓪ ꓗꓴꓷꓼ ꓫꓵꓽ ꓪꓴ ꓒꓬꓱꓼ ꓡ ꓓꓴ ꓥꓳ ꓐꓰ ꓢꓷꓸ ꓔ ꓡꓳ꓿ ꓙꓽ ꓣꓳˍ ꓟ ꓠꓲꓹ ꓟ ꓔꓱꓹ ꓚꓵˍ ꓟ ꓠꓲꓹ ꓟ ꓛꓳ ꓔ ꓟ ꓔꓯ ꓛꓳ ꓗꓴꓸ ꓔ ꓟ ꓖꓳ ꓟ ꓡꓰ ꓟꓽ ꓞꓲ ꓞꓳ ꓤ ꓮꓽ ꓟꓬꓹ ꓐꓱ ꓶ ꓔꓯ ꓢꓳꓼ ꓢꓲ ꓚꓲꓸ ꓛꓬ ꓐꓱ ꓶ ꓪ ꓙꓲꓽ ꓪꓽ ꓙꓳˍ ꓟ ꓔꓯ ꓢꓳ ꓐꓱ ꓶ ꓢꓳꓼˍ ꓟ ꓖꓳ ꓟ ꓠꓬ ꓞꓳ ꓤ ꓕꓲ ꓣꓳ ꓡꓰ ꓕꓲ ꓣꓳ ꓬꓰ ꓔ ꓟ ꓟꓬꓱꓽ ꓕꓲ ꓟ ꓥ ꓡꓳ꓿ ꓞꓳ ꓤ ꓵ ꓣꓳ ꓟꓽ ꓟꓬꓽ ꓟ ꓞꓳ ꓫꓵꓽ ꓐꓴ ꓔꓯ ꓛꓳꓽ ꓟꓽ ꓟꓵ ꓠꓬꓲ ꓟꓽ ꓟꓵ ꓕꓱ ꓡꓱ ꓗꓷ ꓡꓰˍ ꓟ ꓪꓴꓸ ꓠꓬꓲ ꓠꓲ ꓟꓽ ꓒꓬꓱꓼ ꓠꓬꓲ ꓔ ꓟ ꓒꓬꓱꓼ ꓡ ꓢꓲ ꓮꓽ ꓙꓵ ꓠꓬ ꓫꓸ ꓙꓵ ꓟꓶꓽ ꓙꓵ ꓓꓴ ꓔꓳꓹ ꓜꓳꓽˍ ꓟ ꓒꓬꓱꓼ ꓡ ꓓꓴ ꓥꓳ ꓐꓰ ꓔꓲ ꓒ ꓪꓸ ꓔꓲ ꓡꓰ ꓐꓳ ꓔ ꓟ ꓕꓳ ꓶ ꓗꓪ ꓕꓱ ꓡꓱ ꓐꓯˍ ꓡꓳ꓿ Peace with God the Creator, peace with all creation ꓐꓯˍ ꓟ ꓕꓱ ꓟ ꓕꓶꓽ ꓗꓪ ꓠꓬ ꓟꓲ ꓠꓯ ꓕꓲ ꓠꓬꓲ ꓡꓰ ꓕꓲ ꓠꓬꓲ ꓞꓻ ꓡ ꓟ ꓚꓱꓹ ꓔꓯ ꓟꓳꓸ ꓮ ꓡꓲ ꓔ ꓠꓲ ꓕꓲ ꓡꓰ ꓒꓬꓱꓼ ꓡ ꓥ ꓐꓯˍ ꓟ ꓔꓱꓹ ꓚꓵˍ ꓟ ꓚꓱꓹ ꓔꓯ ꓔꓱꓹ ꓚꓵˍ ꓟ ꓡꓰ ꓐꓰ ꓕꓲ ꓡꓰ ꓟꓳꓸ ꓖꓶ ꓠꓹ ꓟ ꓬꓰ ꓠꓬꓲ ꓚꓬ ꓡꓳ꓿ ꓐꓯ ꓟꓴ ꓢꓯꓸ ꓟ ꓠꓬ ꓕꓲ ꓐꓱ ꓠꓬ ꓚꓲ ꓛꓬ ꓶꓻ ꓡꓯꓼ ꓟꓴˍ ꓟ ꓔꓯ ꓠꓻ ꓡꓰ ꓠꓹ ꓟ ꓓꓵꓽ ꓙꓽ ꓢꓲ ꓠꓬꓲ ꓔꓱꓹ ꓚꓵˍ ꓟ ꓡꓰ ꓐꓰ ꓟꓽ ꓐꓯ ꓟꓽ ꓔꓱꓹˍ ꓟ ꓚꓱꓹ ꓗꓪ ꓐꓰ ꓐꓯ ꓢꓲ ꓠꓬꓲ ꓟꓲ ꓠꓯ ꓕꓱ ꓟ ꓗꓪ ꓟꓴꓽ ꓘꓴꓽ ꓮꓽ ꓟꓬꓹ ꓟꓬꓽ ꓡ ꓠ ꓕꓱ ꓡꓰ ꓙꓽ ꓶꓻ ꓤ ꓤ ꓣꓱꓽ ꓔꓬ ꓟ ꓑꓶꓸ ꓓꓴ ꓠꓲ ꓐꓱ ꓫꓵꓽ ꓥ ꓪ꓿ ꓖꓳ ꓟ ꓑꓶꓸ ꓓꓴ ꓠꓲ ꓔꓱꓹ ꓚꓵˍ ꓟ ꓔꓯ ꓟꓽ ꓐꓯ ꓟꓸ ꓖꓶ꓿ ꓬꓲ ꓪꓽ ꓶꓻ ꓡꓯꓼ ꓬꓰˍ ꓟ ꓠꓯꓸꓼ ꓗꓪ ꓟꓽ ꓠ ꓡꓰ ꓠ ꓟꓽ ꓐꓬ ꓡꓰ ꓠ ꓗꓶꓸ ꓢꓲ ꓠꓬꓲ ꓟꓶꓽ ꓦꓲ ꓔꓯ ꓟꓽ ꓢꓲꓽ ꓟꓽ ꓫꓬ ꓗꓷ ꓡꓰ ꓝꓲˍ ꓟ ꓙꓽ ꓔꓯ ꓕꓱ ꓡꓰ ꓮꓽ ꓟꓬꓹ ꓣꓱꓽ ꓠꓹ ꓟ ꓢꓯꓼ ꓕꓵꓼˍ ꓟ ꓑꓶꓸ ꓓꓴ ꓠꓲ ꓥ ꓪ꓿ ꓖꓳ ꓡꓱ ꓥ ꓟꓲ ꓔꓲ ꓒ ꓪꓸ ꓔꓲ ꓡꓰ ꓐꓯˍ ꓟ ꓠꓬ ꓕꓱ ꓡꓰ ꓟꓽ ꓔꓱꓹˍ ꓟ ꓔꓯ ꓐꓯ ꓢꓲ ꓙꓽ ꓶꓻ ꓤ ꓮꓽ ꓟꓬꓹ ꓕꓱ ꓡꓰ ꓜꓳꓽˍ ꓟ ꓑꓶꓸ ꓓꓴ ꓠꓲ ꓒꓬꓱꓼ ꓡ ꓟ ꓔꓯ ꓠꓬ ꓜꓲ ꓜꓲ ꓟꓳꓻ ꓟꓳꓻ ꓐꓯ ꓔ ꓟ ꓟꓽ ꓙꓳ꓿ ꓞꓳ ꓤ ꓕꓲ ꓣꓳ ꓡꓰ ꓕꓲ ꓣꓳ ꓥ ꓠꓬ ꓞꓳ ꓜꓴꓻ ꓕꓲ ꓜꓴ ꓡꓰ ꓕꓲ ꓜꓴ ꓮꓸ ꓫꓵ ꓬꓰ ꓠꓯꓸˍ ꓟ ꓐꓯˍ ꓟ ꓔꓯ ꓚ ꓚꓱꓹ ꓟꓳꓸ ꓖꓶˍ ꓟ ꓥ ꓟꓲ ꓟꓽ ꓙꓳ꓿ ꓐꓯ ꓥꓳ ꓐꓯ ꓠꓬ ꓘꓴ ꓞꓳ ꓠꓯꓸꓼ ꓗꓪ ꓟꓵꓽ ꓘꓳꓼ ꓚꓱꓹ ꓔꓯ ꓟꓳꓸ ꓟꓲ ꓠꓯ ꓕꓱ ꓟ ꓕꓲ ꓠꓬꓲ ꓡꓰ ꓕꓲ ꓠꓬꓲ ꓞꓻ ꓡ ꓟ ꓚꓱꓹ ꓔꓯ ꓟꓳꓸ ꓟꓳꓸ ꓖꓶˍ ꓟ ꓕꓶꓽ ꓠꓯꓸꓼ ꓗꓪ ꓞꓳ ꓤ ꓮꓽ ꓟꓬꓹ ꓢꓷꓸ ꓔ ꓟ ꓟꓽ ꓙꓳ꓿ ꓞꓳ ꓤ ꓮꓽ ꓟꓬꓹ ꓠꓬ ꓗ-ꓕꓳ-ꓡꓲ ꓘꓴ ꓜꓲ ꓞꓳ ꓠꓬ ꓤ ꓑꓸ ꓤ ꓤ ꓟꓶ ꓤ ꓚꓱꓹ ꓔꓯ ꓟꓳꓸ ꓢꓲꓽ ꓫꓬ ꓕꓶꓽ ꓗꓪ ꓮ ꓡꓲ ꓟꓸ ꓖꓶ ꓡ ꓟ ꓕꓱ ꓟ ꓔꓯ ꓮꓽ ꓘꓶꓸ ꓐꓳ ꓔ ꓟ ꓙꓳˍ ꓡꓳ꓿ ꓕꓱ ꓡꓱ ꓐꓳ ꓔ ꓟ ꓚꓱꓹ ꓔꓯ ꓞꓳ ꓤ ꓮꓽ ꓟꓬꓹ ꓢꓷꓸ ꓔ ꓡꓳ꓿ ꓖꓳ ꓡꓱ ꓥ ꓟꓲ ꓟꓵꓽ ꓘꓳꓼ ꓚꓱꓹ ꓔꓯ ꓠꓬ ꓕꓱ ꓟꓬ ꓗꓪ ꓛꓲ ꓘꓴ ꓞꓳ ꓡꓰ ꓟꓸ ꓖꓶˍ ꓟ ꓔꓯ ꓟꓽ ꓢꓷꓸ꓿ ꓟꓽ ꓢꓷꓸ ꓔ ꓟ ꓠꓬ ꓞꓳ ꓤ ꓠꓬ ꓟꓵꓽ ꓘꓳꓼ ꓚꓱꓹ ꓔꓯ ꓟꓳꓸ ꓮꓽ ꓘꓶꓸ ꓠꓲꓹ ꓟ ꓟꓽ ꓐꓽˍ ꓟ ꓑꓶꓸ ꓓꓴ ꓠꓲ ꓥ ꓟꓲ ꓥ ꓡꓳ꓿ ꓕꓱ ꓡꓱ ꓙꓲ-ꓢꓴ ꓢꓲ ꓤ ꓐꓴ ꓕꓲ ꓐꓱˍ ꓓꓰꓽ ꓢꓲ ꓠꓲ ꓔꓲ ꓒ ꓪꓸ ꓔꓲ ꓬꓳ-ꓦ ꓒꓳ-ꓡꓳ ꓠꓬꓲꓽ ꓡꓰ ꓐꓳ ꓛꓱ ꓩꓴ ꓡ ꓟ ꓕꓱ ꓟ ꓕꓳ ꓶ ꓠꓬ ꓦ ꓕꓲ ꓒꓳꓹ ꓔꓯ ꓢꓲ ꓟꓳꓸ ꓐꓯ ꓔ ꓟ ꓥ ꓢꓲ ꓞꓳ ꓙꓳ ꓢꓯꓸ ꓔꓬ ꓚꓱꓹ ꓗꓪ ꓐꓰ ꓟꓵꓽ ꓘꓳꓼ ꓟꓽ ꓐꓬ ꓡꓰ ꓠꓹ ꓟ ꓐꓰ ꓶ ꓟꓳꓻˍ ꓟ ꓥ ꓡꓳ ꓐꓰ ꓢꓷꓸ ꓔ ꓢꓴ ꓠꓬ ꓮꓽ ꓘꓶꓸ ꓟꓽ ꓙꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿